Yep. Okay, in the beginning, camera-ᒥ ᑕᐅᑐᑲᐃᓐᓇᖅᑯᑎᑦ. ᑕᑉᐸᓂ. ᒫᓂ. ᐊᓚᒃᑲᐅᒪᓪᓚᕆᓛᖅᑐᑎᑦ ᐅᕙᓂ. Okay. ᐊᒻᒪᓗ ᐅᕙᓂ. ᒪᓐᓇ reserve-ᓚᓚᐃ. ᐅᓇ ᐊᓚᒃᑲᓱᓚᐅᕐᒥᔪᕙᓚᐅᖅ. Okay. Five, four, three, two, one. ᑭᐱᙳᔭᐅᑎᑦ ᐱᒋᐊᕐᓗᑎᑦ, April-ᒥᒃ. Okay. ᑭᐱᙳᔭᐅᑎᑦ. ᑕᐃᒪᓕ. ᑭᐱᙳᔭᐅᑎᑦ ᐱᒋᐊᕐᓗᑎᑦ April-ᒥᒃ October-ᒧᑦ ᑕᑯᑦᓴᐅᓂᑯᐃᑦ ᑕᑯᑦᓴᐅᖃᑦᑕᓂᐊᕐᒪᑕ ᑕᑯᒋᓇᐃᒃᑯᑦ. Okay. ᑭᐱᙳᔭᐅᑎᑦ April-ᒥᒃ October-ᒧᑦ ᑕᑯᐊᓴᐃᓐᓇᐃᑦ. ᑭᐱᙳᔭᐅᑎᑦ April-ᒥᒃ October-ᒧᑦ ᑕᑯᐊᓴᐃᓐᓇᐃᑦ, okay, ᑕᑯᐊᓴᐃᓐᓇᐃᑦ, ᑕᑯᐊᓴᐃᓐᓇᐃᑦ. ᑭᐱᙳᔭᐅᑎᑦ April-ᒥᒃ October-ᒧᑦ ᑕᑯᐊᓴᐃᓐᓇᐃᑦ, ᑕᑯᑦᓴᐅᓂᑯᐃᑦ ᑕᑯᑦᓴᐅᖃᑦᑕᓂᐊᕐᒪᑕ ᓈᑦᓰᐅᙱᔭᒥ ᐃᓕᐊᐸᒥ ᐅᓐᓄᒃᑯᑦ, ᓇᒡᒐᔾᔭᐅᒥ ᐃ-ᒦᙶᖅ, ᐊᒻᒪᓗ ᐱᖓᑦᓯᕐᒥ ᐃᒨᖅᑎᓪᓗᒍ. October ᐱᒋᐊᓕᖅᐸᑦ, almost. Sorry, ᒧ. Okay. ᑭᐱᙳᔭᐅᑎᑦ. ᑭᐱᙳᔭᐅᑎᑦ. Okay, five, four, three, two, one. ᑭᐱᙳᔭᐅᑎᑦ. ᑭᐱᙳᔭᐅᑎᑦ ᐱᒋᐊᕐᓗᑎᑦ April-ᒥᒃ October-ᒧᑦ ᑕᑯᑦᓴᐅᖃᑦᑕᕐᓂᑯᐃᑦ, ᑕᑯᑦᓴᐅᖃᑦᑕᕐᓂᑯᐃᑦ, ᑕᑯᑦᓴᐅᖃᑦᑕᕐᓂᑯᐃᑦ. ᑕᑯᐊᓴᐃᓐᓇᐃᑦ, okay. ᑭᐱᙳᔭᐅᑎᑦ. Sorry, ᒧ. ᐄ. ᐊᖅᑯ. ᑭᐱᙳᔭᐅᑎᑦ April-ᒥᒃ. ᑭᐱᙳᔭᐅᑎᑦ April-ᒥᒃ ᐱᒋᐊᕐᓗᑎᑦ October-ᒧᑦ ᑕᑯᐊᓴᐃᓐᓇᐃᑦ, ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑦᓰᐅᙱᔭᒥ ᐅᓐᓄᒃᑯᑦ ᐃᓕᐊᐸᒨᖅᑎᓪᓗᒍ, ᓇᒡᒐᔾᔭᐅᒥ ᐃ-ᒦᙶᖅ ᐊᒻᒪᓗ ᐱᖓᑦᓯᕐᒥ ᐃᒨᖅᑎᓪᓗᒍ. October-ᒧᑦ, gosh! Sorry. Okay, try again. Before she says it? Yeah. ᐅᖃᓕᖅᑎᓪᓗᖓ right after ᑕᑯᑦᓴᐅᖃᑦᑕᓚᖓᔪᐃᑦ. ᑭᐱᙳᔭᐅᑎᑦ ᐱᒋᐊᕐᓗᑎᑦ April-ᒥᒃ October-ᒧᑦ ᑕᑯᐊᓴᐃᓐᓇᐃᑦ, ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑦᓰᐅᙱᔭᒥ ᐅᓐᓄᒃᑯᑦ ᐃᓕᐊᐸᒨᖅᑎᓪᓗᒍ ᐊᒻᒪᓗ ᓇᒡᒐᔾᔭᐅᒥ ᐃ-ᒦᙶᖅ. Okay. Okay, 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 okay. About here in the middle. Oh, yeah. No. No. Shit, how do I do this now? ᐅᓇ pause-ᑲᐃᓐᓇ. Yeah. ᑭᐱᙳᔭᐅᑎᑦ ᐱᒋᐊᕐᓗᑎᑦ April-ᒥᒃ October-ᒧᑦ ᑕᑯᐊᓴᐃᓐᓇᕐᓂᒃ ᑕᑯᑦᓴᐅᑎᑦᓴᖃᑦᑕᓂᐊᕐᒪᑕ, ᑕᑯᐊᓴᐃᓐᓇᐃᑦ ᑕᑯᑦᓴᐅᖃᑦᑕᕐᓂᑯᐃᑦ. ᑭᐱᙳᔭᐅᑎᑦ April-ᒥᒃ ᐱᒋᐊᕐᓗᑎᑦ October-ᒧᑦ ᑕᑯᐊᓴᐃᓐᓇᐃᑦ ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑦᓰᐅᙱᔭᒥ ᐅᓐᓄᒃᑯᑦ ᐃᓕᐊᐸᒨᖅᑎᓪᓗᒍ, ᓇᒡᒐᔾᔭᐅᒥ ᐃ-ᒦᙶᖅ ᐊᒻᒪᓗ ᐱᖓᑦᓯᕐᒥ ᐃᒨᖅᑎᓪᓗᒍ. October ᐱᒋᐊᓕᖅᐸᑦ ᓄᑖᓂᒃ ᑕᑯᑦᓴᐅᑎᖃᑦᑕᖅᑕᕗᑦ. October-ᒧᑦ ᒐᐃᒐᒪ ᒥᑦᓯᕈᑦᓯᐊᖃᑦᑕᖅᑐᖅ. ᑭᐱᙳᔭᐅᑎᑦ April-ᒥᒃ ᐱᒋᐊᕐᓗᑎᑦ October-ᒧᑦ ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑦᓰᐅᙱᔭᒥ ᐅᓐᓄᒃᑯᑦ ᐃᓕᐊᐸᒨᖅᑎᓪᓗᒍ, ᓇᒡᒐᔾᔭᐅᒥ ᐃ-ᒦᙶᖅ ᐊᒻᒪᓗ ᐱᖓᑦᓯᕐᒥ ᐃᒨᖅᑎᓪᓗᒍ. October ᐱᒋᐊᓕᖅᐸᑦ ᓄᑖᓂᒃ October. Getting there. ᓄᑖᓂᒃ ᑕᑯᑦᓴᐅᑎᑦᓯᖃᑦᑕᕐᓂᕗᑦ. ᑕᑯᑦᓴᐅᑎᑦᓯᖃᑦᑕᕐᓂᕗᑦ. ᑭᐱᙳᐃᔭᐅᑏᑦ, ᑭᐱᙳᐃᔭᐅᑏᑦ, okay. ᑭᐱᙳᐃᔭᐅᑏᑦ ᐱᒋᐊᕐᓗᓂ, five, four, three, two, one. ᑭᐱᙳᐃᔭᐅᑏᑦ ᐱᒋᐊᕐᓗᑎᒃ April-ᒥᑦ October-ᒧᑦ. ᑖᒃᑯᐊᓴᐃᓐᓇᐃᑦ ᑕᑯᑦᓴᐅᖃᑦᑕᕐᓂᑯᐃᑦ, ᑕᑯᑦᓴᐅᖃᑦᑕᓂᐊᕐᒪᑕ ᓈᑦᓯᐅᙱᔭᒥ ᐃᓕᐊᖅᐸᒥ ᐅᓐᓄᒃᑯᑦ, ᓇᒡᒐᔾᔭᐅᒥ ᐃ-ᒦᙶᖅ, ᐱᖓᑦᓯᕐᒥᓪᓗ ᐃᒧᖅ, ᑭᐱᙳᐃᔭᐅᑏᑦ ᐱᒋᐊᕐᓗᑎᒃ April-ᒥᑦ October-ᒧᑦ. ᑖᒃᑯᐊᓴᐃᓐᓇᐃᑦ ᑕᑯᑦᓴᐅᖃᑦᑕᕐᓂᑯᐃᑦ, ᑕᑯᑦᓴᐅᖃᑦᑕᓂᐊᕐᒪᑕ ᓈᑦᓯᐅᙱᔭᒥ ᐃᓕᐊᖅᐸᒥ ᐅᓐᓄᒃᑯᑦ, ᓇᒡᒐᔾᔭᐅᒥ ᐃ-ᒦᙶᖅ, ᐱᖓᑦᓯᕐᒥ ᐃ-ᒥ. ᐅᓪᓛᕈᖃᑦᑕᕆᑦᓯᓂᐊᑕ. ᑭᐱᙳᐃᔭᐅᑏᑦ ᐱᒋᐊᕐᓗᑎᒃ April-ᒥᑦ October-ᒧᑦ ᑖᒃᑯᐊᓴᐃᓐᓇᐃᑦ ᑕᑯᑦᓴᐅᖃᑦᑕᕐᓂᑯᐃᑦ, ᑕᑯᑦᓴᐅᖃᑦᑕᓂᐊᕐᒪᑕ ᓈᑦᓯᐅᙱᔭᒥ ᐃᓕᐊᖅᐸᒨᖅᑎᓪᓗᒍ ᐅᓐᓄᒃᑯᑦ, ᓇᒡᒐᔾᔭᐅᒥ ᐃ-ᒦᙶᖅ, ᐱᖓᑦᓯᕐᒥ ᐃᒨᖅᑎᓪᓗᒍ. October ᐱᒋᐊᓕᖅᐸᑦ ᓄᑖᓂᒃ ᑕᑯᑦᓴᐅᑎᑦᓯᖃᑦᑕᕐᓂᕗᑦ ᐱᒋᐊᓛᕐᒥᔪᑦ. ᑭᐱᙳᐃᔭᐅᑏᑦ ᑕᑯᑦᓴᐅᑎᑦᓯᓲᖑᕗᑦ ᖁᖓᓐᓇᖅᑐᓂᒃ, ᑭᐱᙳᐃᔭᐅᑏᑦ ᑕᑯᑦᓴᐅᑎᑦᓯᓲᖑᕗᑦ, ᑕᑯᑦᓴᐅᑎᑦᓯᓲᖑᕗᑦ. Can I start from there? No. From the bottom? ᑕᐃᒃᑯᐊ ᖃᓄᐃᑉᐸᓪᓕᐊᖃᑦᑕᙱᒻᒪᑕ first one. ᐃᖃᓗᑦᑐᓂ. Oh, ᐅᕙᖓ. Aha. Oh, okay. So I'll start from the top. ᑭᐱᙳᐃᔭᐅᑏᑦ ᐱᒋᐊᕐᓗᑎᒃ, ᑭᐱᙳᐃᔭᐅᑏᑦ ᐱᒋᐊᕐᓗᑎᒃ April-ᒥᑦ October-ᒧᑦ. ᑖᒃᑯᐊᓴᐃᓐᓇᐃᑦ ᑕᑯᑦᓴᐅᖃᑦᑕᕐᓂᑯᐃᑦ, ᑕᑯᑦᓴᐅᖃᑦᑕᓂᐊᕐᒪᑕ ᓈᑦᓯᐅᙱᔭᒥ ᐅᓐᓄᒃᑯᑦ, ᓇᒡᒐᔾᔭᐅᒥ ᐃ-ᒦᙶᖅ, ᐱᖓᑦᓯᕐᒥ ᐃᒨᖅᑎᓪᓗᒍ. October ᐱᒋᐊᓕᖅᐸᑦ ᓄᑖᓂᒃ ᑕᑯᑦᓴᐅᑎᑦᓯ. Oh, did I? ᓄᑖᓂᒃ ᑕᑯᑦᓴᐅᑎᑦᓯᖃᑦᑕᕐᓂᕗᑦ. ᑭᐱᙳᐃᔭᐅᑏᑦ ᐱᒋᐊᕐᓗᑎᒃ April-ᒥᑦ October-ᒧᑦ. ᑖᒃᑯᐊᓴᐃᓐᓇᐃᑦ ᑭᐱᙳᐃᔭᐅᑏᑦ ᐱᒋᐊᕐᓗᑎᒃ April-ᒥᑦ October-ᒧᑦ. ᑖᒃᑯᐊᓴᐃᓐᓇᐃᑦ ᑕᑯᑦᓴᐅᖃᑦᑕᕐᓂᑯᐃᑦ, ᑕᑯᑦᓴᐅᖃᑦᑕᓂᐊᕐᒪᑕ ᓈᑦᓯᐅᙱᔭᒥ ᐅᓐᓄᒃᑯᑦ ᐃᓕᐊᖅᐸᒨᖅᑎᓪᓗᒍ, ᓇᒡᒐᔾᔭᐅᒥ ᐃ-ᒦᙶᖅ, ᐱᖓᑦᓯᕐᒥ ᐃᒨᖅᑎᓪᓗᒍ. Should I start from the top? Rerun, right? Rerun, new season. ᑭᐱᙳᐃᔭᐅᑏᑦ ᐱᒋᐊᕐᓗᑎᒃ ᐃᓐ. ᐊᓚ. ᑕᕐᕆᓯᒪᒍᕕᖃᐃ ᓂ. Okay. ᑭᐱᙳᐃᔭᐅᑏᑦ ᐱᒋᐊᕐᓗᑎᒃ April-ᒥᑦ October-ᒧᑦ. ᑖᒃᑯᐊᓴᐃᓐᓇᐃᑦ ᑕᑯᑦᓴᐅᖃᑦᑕᕐᓂᑯᐃᑦ, ᑕᑯᑦᓴᐅᖃᑦᑕᓂᐊᕐᒪᑕ ᓈᑦᓯᐅᙱᔭᒥ ᐅᓐᓄᒃᑯᑦ ᐃᓕᐊᖅᐸᒨᖅᑎᓪᓗᒍ, ᓇᒡᒐᔾᔭᐅᒥ ᐃ-ᒦᙶᖅ, ᐱᖓᑦᓯᕐᒥ ᐃᒨᖅᑎᓪᓗᒍ. October ᐱᒋᐊᓕᖅᐸᑦ ᓄᑖᓂᒃ ᐅᓈᓗ ᑕᑯᑦᓴᐅᑎᑦᓯᖃᑦᑕᕐᓂᕗᑦ. ᑭᐱᙳᐃᔭᐅᑏᑦ April-ᒥᑦ, ᑭᐱᙳᐃᔭᐅᑏᑦ ᐱᒋᐊᕐᓗᑎᒃ April-ᒥᑦ October-ᒧᑦ. ᑖᒃᑯᐊᓴᐃᓐᓇᐃᑦ ᑕᑯᑦᓴᐅᖃᑦᑕᕐᓂᑯᐃᑦ, ᑕᑯᑦᓴᐅᖃᑦᑕᓂᐊᕐᒪᑕ ᓈᑦᓯᐅᙱᔭᒥ ᐅᓐᓄᒃᑯᑦ ᐃᓕᐊᖅᐸᒨᖅᑎᓪᓗᒍ, ᓇᒡᒐᔾᔭᐅᒥ ᐃ-ᒦᙶᖅ, ᐱᖓᑦᓯᕐᒥ ᐃᒨᖅᑎᓪᓗᒍ. October ᐱᒋᐊᓕᖅᐸᑦ ᓄᑖᓂᒃ ᑕᑯᑦᓴᐅᑎᑦᓯᖃᑦᑕᕐᓂᕗᑦ ᐱᒋᐊᓛᕆᓪᓗᑎᒃ. ᑭᐱᙳᐃᔭᐅᑏᑦ ᑕᑯᑦᓴᐅᑎᑦᓯᓲᖑᕗᑦ ᖁᖓᓐᓇᖅᑐᓂᒃ, ᓂᔾᔭᐅᓯᔭᖅᑎᓂᒃ, ᑕᑯᔪᒥᓇᖅᑐᓂᒃ, ᐊᒻᒪᓗ ᐅᓂᒃᑳᖅᑐᓂᒃ. Too long. Yeah, a little bit. That was good though. How long, ma? Huh? But too, okay. Too, okay. ᑭᐱᙳᐃᔭᐅᑏᑦ ᐱᒋᐊᕐᓗᑎᒃ April-ᒥᑦ October-ᒧᑦ ᑖᒃᑯᐊᓴᐃᓐᓇᕐᓂᒃ ᑕᑯᑦᓴᐅᑎᑦᓯᖃᑦᑕᕐᓂᐊᕐᒪᑕ, ᑕᑯᑦᓴᐅᖃᑦᑕᕐᓂᑯᓂᒃ, ᑕᑯᑦᓴᐅᖃᑦᑕᕐᓂᑯᓂᒃ. Okay. ᑭᐱᙳᔭᐅᑎᐱᒋᐊᕐᓗᑎᒃ April-ᒥᑦ October-ᒧᑦ ᑖᒃᑯᐊ ᓴᐃᓇᐃᑦ ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑎᐅᙱᔭᒥ ᐅᓐᓄᒃᑯᑦ ᐃᓕᐊᐸᒥ ᐊᒻᒪᓗ ᓇᒡᒐᔾᔭᐅᒥ ᐃ-ᒦᙶᖅ ᐱᖓᑦᓯᒥᓪᓗ ᐃ-ᒨᖅᑎᓪᓗᒍ. October ᐱᒋᐊᓕᖅᐸᑦ ᓄᑖᓂᒃ ᑕᑯᑦᓴᐅᑎᑦᓯᖃᑦᑕᕐᓂᕗᑦ ᐱᒋᐊᓛᕆᓪᓗᑎᒃ. ᑭᐱᙳᔭᐅᑎ ᐊᑏ, close. Okay. ᑭᐱᙳᔭᐅᑎ ᐱᒋᐊᕐᓗᑎᒃ April-ᒥᑦ October-ᒧᑦ. Try again. ᑭᐱᙳᔭᐅᑎ April-ᒥᑦ October, ᑕᑯᓴᓕᕐᒥᔭᒋᑦ. ᑭᐱᙳᔭᐅᑎ ᐱᒋᐊᕐᓗᑎᒃ April-ᒥᑦ October-ᒧᑦ. ᑖᒃᑯᐊ ᓴᐃᓇᐃᑦ ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑎᐅᙱᔭᒥ ᐅᓐᓄᒃᑯᑦ ᐃᓕᐊᐸᒥ ᓇᒡᒐᔾᔭᐅᒥ ᐃ-ᒦᙶᖅ ᐱᖓᑦᓯᕐᒥ ᐃ-ᒨᖅᑎᓪᓗᒍ. October ᐱᒋᐊᓕᖅᐸᑦ ᓄᑖᓂᒃ ᑕᑯᑦᓴᐅᑎᑦᓯᖃᑦᑕᕐᓂᕗᑦ ᐱᒋᐊᓛᕆᓪᓗᑎᒃ. ᑭᐱᙳᔭᐅᑎ ᑕᑯᓐᓇᑎᑦᓯᓲᖑᕗᑦ ᑭᐱᙳᔭᐅᑎ ᐱᒋᐊᕐᓗᑎᒃ April-ᒥᑦ October-ᒧᑦ. ᑖᒃᑯᐊ ᓴᐃᓇᐃᑦ ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑎᐅᙱᔭᒥ ᐅᓐᓄᒃᑯᑦ ᐃᓕᐊᐸᒥ ᓇᒡᒐᔾᔭᐅᒥ ᐃ-ᒦᙶᖅ ᐊᒻᒪᓗ ᐱᖓᑦᓯᕐᒥ ᐃ-ᒨᖅᑎᓪᓗᒍ. October ᐱᒋᐊᓕᖅᐸᑦ ᓄᑖᓂᒃ ᑕᑯᑦᓴᐅᑎᑦᓯᖃᑦᑕᓛᕆᕗᒍᑦ. ᓄᑖᓂᒃ ᑕᑯᑦᓴᐅᑎᑦᓯᖃᑦᑕᕐᓂᕗᑦ. Better be take. ᑭᐱᙳᔭᐅᑎ ᐱᒋᐊᕐᓗᑎᒃ April-ᒥᑦ October-ᒧᑦ. Sorry. ᑭᐱᙳᔭᐅᑎ ᐱᒋᐊᕐᓗᑎᒃ April-ᒥᑦ October-ᒧᑦ ᑖᒃᑯᐊ ᓴᐃᓇᐃᑦ ᑭᐱᙳᔭᐅᑎ ᐱᒋᐊᕐᓗᑎᒃ April-ᒥᑦ October-ᒧᑦ ᑖᒃᑯᐊ ᓴᐃᓇᐃᑦ ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑎᐅᙱᔭᒥ ᐅᓐᓄᒃᑯᑦ ᐃᓕᐊᐸᒥ ᓇᒡᒐᔾᔭᐅᒥ ᐃ-ᒦᙶᖅ ᐊᒻᒪᓗ ᐱᖓᑦᓯᕐᒥ ᐃ-ᒨᖅᑎᓪᓗᒍ. October ᐱᒋᐊᓕᖅᐸᑦ ᓄᑖᓂᒃ ᑕᑯᑦᓴᐅᑎᑦᓯᖃᑦᑕᕐᓂᕗᑦ ᐱᒋᐊᓛᕆᓪᓗᑎᒃ. ᑭᐱᙳᔭᐅᑎ ᑕᑯᑦᓴᐅᑎᑦᓯᓲᖑᕗᑦ ᖁᖓᓐᓇᖅᑐᓂᒃ, ᓂᔾᔭᐅᓯᔭᖅᑐᓂᒃ, ᑕᑯᔪᒥᓇᖅᑐᓂᒃ ᐊᒻᒪᓗ ᐅᓂᒃᑳᖅᑐᓂᒃ. No. How many seconds is it? Too short. You Little bit, just a little bit too short. Okay. ᑭᐱᙳᔭᐅᑎ what's that? Yeah, it's malakku. In the beginning, is about 4 seconds. Yeah. ᑭᐱᙳᔭᐅᑎ ᐱᒋᐊᕐᓗᑎᒃ April, okay. ᑭᐱᙳᔭᐅᑎ ᐱᒋᐊᕐᓗᑎᒃ April-ᒥᑦ October-ᒧᑦ ᑖᒃᑯᐊ ᓴᐃᓇᕐᓂᒃ ᑕᑯᑦᓴᐅᖃᑦᑕᕐᓂᑯᓂᒃ ᑖᒃᑯᐊᓗᒃᑭᑦ. ᑭᐱᙳᔭᐅᑎ ᐱᒋᐊᕐᓗᑎᒃ April-ᒥᑦ October-ᒧᑦ ᑖᒃᑯᐊ ᓴᐃᓇᐃᑦ ᑕᑯᑦᓴᐅᖃᑦᑕᕐᓂᑯᐃᑦ ᑕᑯᑦᓴᐅᖃᑦᑕᕐᓂᐊᕐᒪᑕ ᓈᑎᐅᙱᔭᒥ ᐅᓐᓄᒃᑯᑦ ᐃᓕᐊᐸᒥ ᓇᒡᒐᔾᔭᐅᒥ ᐃ-ᒦᙶᖅ ᐱᖓᑦᓯᕐᒥ ᐃ-ᒨᖅᑎᓪᓗᒍ. October ᐱᒋᐊᓕᖅᐸᑦ ᓄᑖᓂᒃ ᑭᐱᙳᔭᐅᑎ ᐱᒋᐊᕐᓗᑎᒃ April-ᒥᑦ October-ᒧᑦ ᑖᒃᑯᐊ ᓴᐃᓇᐃᑦ. ᑭᐱᙳᔭᐅᑎ April-ᒥᑦ October-ᒧᑦ. ᑭᐱᙳᔭᐅᑎ ᐱᒋᐊᕐᓗᑎᒃ April-ᒥᑦ October-ᒧᑦ ᑖᒃᑯᐊ ᓴᐃᓇᐃᑦ ᑕᑯᖃᑦᑕᖅᓯᒪᔭᓯ. ᑖᒃᑯᐊ ᓴᐃᓇᐃᑦ ᑕᑯᑦᓴᐅᖃᑦᑕᕐᓂᒃ. ᑭᐱᙳᔭᐅᑎ ᐱᒋᐊᕐᓗᑎᒃ April-ᒥᑦ October-ᒧᑦ ᑖᒃᑯᐊ ᓴᐃᓇᐃᑦ ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑎᐅᙱᔭᒥ ᐅᓐᓄᒃᑯᑦ ᐃᓕᐊᐸᒥ ᓇᒡᒐᔾᔭᐅᒥ ᐃ-ᒦᙶᖅ ᐱᖓᑦᓯᕐᒥ ᐃ-ᒨᖅᑎᓪᓗᒍ. October ᐱᒋᐊᓕᖅᐸᑦ ᓄᑖᑦ ᑕᑯᑦᓴᐅᑎᑦᓯᖃᑦᑕᕐᓂᕗᑦ. ᑭᐱᙳᔭᐅᑎᑦ ᐱᒋᐊᕐᓗᑎᒃ April-ᒥᑦ October-ᒧᑦ ᑖᒃᑯᐊ ᓴᐃᓇᐃᑦ ᑕᑯᑦᓴᐅᖃᑦᑕᕐᓂᑯᐃᑦ ᑕᑯᑦᓴᐅᖃᑦᑕᓂᐊᕐᒪᑕ ᓈᑎᐅᙱᔭᒥ ᐅᓐᓄᒃᑯᑦ ᐃᓕᐊᐸᒥ ᓇᒡᒐᔾᔭᐅᒥ ᐃ-ᒦᙶᖅ ᐱᖓᑦᓯᕐᒥ ᐃ-ᒨᖅᑎᓪᓗᒍ. October ᐱᒋᐊᓕᖅᐸᑦ ᓄᑖᓂᒃ ᑕᑯᑦᓴᐅᑎᑦᓯᖃᑦᑕᕐᓂᕗᑦ ᐱᒋᐊᓛᕆᓪᓗᑎᒃ. ᑭᐱᙳᔭᐅᑎ ᑖᒃᑯᐊ ᓴᐃᓇᐃᑦ ᑕᑯᑦᓴᐅᑎᑦᓯᓲᖑᕗᑦ. ᑭᐱᙳᔭᐅᑎ ᐱᒋᐊᕐᓗᑎᒃ April-ᒥᑦ October-ᒧᑦ ᑖᒃᑯᐊᓴᐃᓐᓇᐃᑦ, okay. ᑭᐱᙳᐃᔭᐅᑎᑦ ᐱᒋᐊᕐᓗᑎᑦ April-ᒥ October-ᒧᑦ ᑖᒃᑯᐊᓴᐃᓐᓇᐃᑦ ᑕᑯᑦᓴᐅᖃᑦᑕᕐᓂᑯᐃᑦ, ᑕᑯᑦᓴᐅᖃᑦᑕᓂᐊᕐᒪᑕ ᓈᑦᓯᐅᖓᔭᒥ ᐅᓐᓄᒃᑯᑦ ᐃᓕᐊᐸᒥ, ᓇᒡᒐᔾᔭᐅᒥ ᐃ-ᒦᙶᖅ, ᐱᖓᑦᓯᕐᒥ ᐃ-ᒨᖅᑎᓪᓗᒍ. October ᐱᒋᐊᓕᖅᑲᑦ ᓄᑖᓂᒃ ᑕᑯᑦᓴᐅᑎᑦᓯᖃᑦᑕᕐᓂᕗᑦ ᐱᒋᐊᓛᕆᓪᓗᑎᑦ. ᑭᐱᙳᐃᔭᐅᑎᑦ ᑕᑯᑦᓴᐅᑎᑦᓯᓲᖑᕗᑦ ᖁᖓᓐᓇᖅᑐᓂᒃ, ᓂᔾᔭᐅᓯᔭᖅᑎᓂᒃ, ᐅᓂᒃᑳᖅᑐᓂᒃ, ᐊᒻᒪᓗ ᑕᑯᔪᒥᓇᖅᑐᓂᒃ. You wanna check it? Yeah, it's 28 seconds. ᐋᖅᑭᑉᐸᓪᓚᐃᔪᖓ. Check it? Yeah, really?